ꓠꓬꓲ ꓠꓬꓲ ꓣꓳ ꓦ ꓢꓰꓼ ꓪ ꓠ ꓔ ꓟ ꓢꓲ ꓫꓬ ꓔꓶ ꓝꓲ ꓠꓬ ꓟꓽ ꓘꓴ ꓔꓳ ꓶ 8 ꓕꓱ 14 ꓝꓲ ꓗꓪ ꓐꓰ 23 ꓝꓲ ꓗꓪ ꓛꓲ ꓥ ꓡꓳ꓿ ꓖꓳ ꓗꓸ ꓠꓯ ꓬꓰ-ꓢꓴ ꓡꓰ ꓞꓳ ꓜꓴꓻ ꓔꓯ ꓝꓮꓲ ꓘꓴ ꓜꓲꓼ ꓡ ꓢꓲ ꓠꓴ ꓪꓽ ꓮꓽ ꓙꓵ ꓥꓪ ꓔꓯ ꓠ ꓠꓹ ꓢꓲ ꓙꓽ ꓢꓲ ꓔ꓿ ꓠꓲꓹ ꓫꓱꓹ ꓟ ꓗꓪ ꓐꓰ ꓞꓳ ꓤ ꓠꓯꓸꓼ ꓗꓪ ꓓꓴꓽ ꓡꓰˍ ꓟ ꓡꓰ ꓬꓲ ꓔꓯ ꓟꓽ ꓫꓵ ꓟꓽ ꓗꓷ ꓡꓰ ꓝꓲ ꓟꓽ ꓗꓴꓸ꓿ ꓞꓳ ꓤ ꓠꓯꓸꓼ ꓗꓪ ꓐꓰ ꓓꓳ ꓡ ꓟ ꓠꓽ ꓬꓲ ꓔꓯ ꓟꓽ ꓫꓵ ꓗꓷ ꓡꓰ ꓝꓲ ꓗꓴˍ ꓡꓳ ꓐꓯˍ ꓡꓳ꓿ ꓬꓰ-ꓢꓴ ꓠꓬ ꓞꓳ ꓜꓴꓻ ꓐꓰ ꓦ ꓗꓷ ꓢꓲ ꓦꓲ ꓗꓪ ꓓꓴꓽ ꓡꓰ ꓕꓯ ꓬꓲ ꓛꓳꓽ ꓒꓰꓹ ꓐꓴ ꓠꓬ ꓬꓲ ꓔꓯ ꓔꓯ ꓥꓳ ꓕꓱ ꓟ ꓮꓸ ꓫꓵ ꓔꓯ ꓔꓯꓹ ꓟ ꓠꓽ ꓠꓬꓲ ꓡ ꓡꓳ꓿ ꓬꓲ ꓡꓰ ꓬꓲ ꓪꓽ ꓔꓯ ꓠꓴ ꓪꓽ ꓟꓲ ꓗꓳ ꓘꓶ ꓙꓽ ꓜꓲꓼ ꓠꓲꓹ ꓟ ꓡꓳꓼ ꓢꓲ ꓡ꓿ ꓮꓸ ꓫꓵ ꓟꓲ ꓠꓲꓹ ꓫꓱꓹ ꓟ ꓗꓪ ꓐꓰ ꓞꓳ ꓤ ꓠꓯꓸꓼ ꓓꓴꓽ ꓡꓰˍ ꓟ ꓡꓰ ꓬꓲ ꓔꓯ ꓟꓽ ꓫꓵ ꓗꓷ ꓡꓰ ꓝꓲ ꓟꓽ ꓗꓴˍ ꓟ ꓠꓴ ꓪꓽ ꓟꓽ ꓙꓽ ꓜꓲꓼ ꓡ꓿ ꓮ ꓡꓲꓳ ꓐꓰ ꓠꓬ ꓖꓳ ꓟ ꓠꓽ ꓬꓲ ꓠꓲꓹ ꓟ ꓗꓪ ꓟꓽ ꓓꓴꓽ ꓡꓰ ꓡꓰ ꓬꓲ ꓦꓲ ꓛꓲ ꓗꓪ ꓡꓰ ꓓꓴꓽ ꓡꓰ ꓢꓲ ꓠꓱ ꓢꓲ ꓙꓲ ꓖꓴ ꓗꓪ ꓓꓳ ꓙꓰˍ ꓡꓳ ꓐꓯˍ ꓡꓳ꓿ ꓝꓮꓲ ꓬꓲ ꓡꓰ ꓞꓳ ꓤ ꓕꓲ ꓣꓳ ꓠꓲꓹ ꓗꓪ ꓐꓰ ꓓꓳ ꓡ ꓟ ꓠꓽ ꓬꓲ ꓔꓯ ꓟꓽ ꓫꓵ ꓗꓷ ꓡꓰ ꓝꓲˍ ꓡꓳ꓿ ꓮ ꓡꓲꓳ ꓐꓰ ꓠꓬ ꓞꓳ ꓤ ꓠꓲꓹ ꓟ ꓠꓯꓸꓼ ꓗꓪ ꓐꓰ ꓓꓳ ꓡ ꓟ ꓠꓬ ꓟꓽ ꓙꓲˍ ꓟ ꓔꓯ ꓓꓴꓽ ꓙꓽˍ ꓟ꓾ ꓟꓽ ꓢꓲꓽ ꓟꓽ ꓫꓬ ꓟ꓾ ꓘꓴꓽ ꓤ ꓠꓲ ꓤˍ ꓟ꓾ ꓞꓳ ꓤ ꓢꓰꓼˍ ꓟ꓾ ꓦꓲ ꓛꓳꓽ ꓧꓪˍ ꓟ꓾ ꓟꓬꓽ ꓠꓲꓹˍ ꓟ꓾ ꓗꓶꓸˍ ꓟ꓾ ꓦꓯꓸ ꓠꓲꓹ ꓙꓵꓽˍ ꓟ꓾ ꓟꓬꓽ ꓦꓲˍ ꓟ꓾ ꓪꓽ ꓕꓱˍ ꓟ꓾ ꓠꓲꓹ ꓘꓹ ꓟ꓾ ꓞꓳ ꓙꓲꓽ ꓞꓳ ꓪꓴꓸ ꓡꓰ ꓐꓰ ꓬꓰˍ ꓟ ꓥ ꓡꓳ꓿ ꓥꓶˍ ꓟ ꓕꓱ ꓟꓬ ꓫꓵꓽ ꓠꓬ ꓞꓳ ꓤ ꓠꓯꓸꓼ ꓗꓪ ꓐꓰ ꓓꓳ ꓡ ꓟ ꓥ ꓢꓲ ꓞꓳ ꓤ ꓔꓯ ꓟꓽ ꓫꓬ ꓗꓷ ꓡꓰ ꓝꓲ ꓐ ꓡ ꓡꓳ ꓐꓯˍ ꓡꓳ꓿ ꓮ ꓟꓶ ꓱ ꓖꓳ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿